RVA ꓡꓲ-ꓢꓴ ꓢꓰꓽ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟꓸ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓲ ꓧꓪ ꓟ ꓟꓶ ꓙꓽ ꓥ ꓟ ꓘꓴ-ꓢꓲ ꓟꓶ ꓙꓽ ꓢꓲ ꓡꓲ ꓧꓳꓹ ꓓꓶ ꓡꓲ ꓧꓳꓹ ꓓꓴ ꓚꓱꓹ ꓥ ꓡꓳ꓿ ꓟꓲ ꓠꓯ ꓚ ꓟꓲꓽ ꓗꓪ ꓥ ꓟꓲ ꓝꓮꓲ ꓘꓴ ꓜꓲ ꓞꓳ ꓚ ꓟꓲꓽ ꓗꓪ ꓥ ꓟꓲ ꓪꓴꓽ ꓓꓲ ꓡꓰˍ ꓟ ꓢꓲ ꓡꓲ ꓧꓳꓹ ꓓꓴ ꓘꓴ-ꓢꓲ ꓢꓲ ꓡꓲ ꓧꓳꓹ ꓓꓴ ꓓꓶ ꓡꓲ ꓧꓳꓹ ꓓꓴ ꓟꓶ ꓙꓽ ꓥ ꓡꓳ꓿ ꓕꓱ ꓡꓱ ꓐꓰ ꓚ ꓟꓲꓽ ꓗꓪ ꓠꓬ ꓙꓲˍ ꓟ ꓐꓰ ꓟꓽ ꓙꓲˍ ꓟ ꓮꓽ ꓟꓬꓹ ꓛꓲ ꓙꓳˍ ꓟ ꓟꓲ ꓥ ꓡꓳ꓿ ꓦ ꓡꓱ ꓚꓱꓹ ꓑꓶꓸ ꓓꓴ ꓢꓲ ꓡꓲ ꓧꓳꓹ ꓓꓴ ꓓꓶ ꓡꓲ ꓧꓳꓹ ꓓꓴ ꓙꓳˍ ꓟ ꓥ ꓡꓳ꓿ ꓟꓴ-ꓢꓲ-ꓡꓲ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓦ ꓡꓱ ꓚꓱꓹ ꓑꓶꓸ ꓓꓴ ꓢꓲ ꓡꓲ ꓧꓳꓹ ꓓꓴ ꓓꓶ ꓡꓲ ꓧꓳꓹ ꓓꓴ ꓙꓳ ꓗꓷ ꓟ ꓥ ꓡꓳ꓿ ꓘꓴ-ꓢꓲ ꓢꓲ ꓡꓲ ꓧꓳꓹ ꓓꓴ ꓓꓶ ꓡꓲ ꓧꓳꓹ ꓓꓴ ꓟꓶ ꓙꓽ ꓠꓬ 200 ꓘꓳꓼ ꓙꓳ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓚ ꓟꓲꓽ ꓠꓬ ꓒꓬꓹ ꓩꓴ ꓟꓽ ꓓ ꓟ ꓡꓳ ꓩꓴ ꓟꓽ ꓓ ꓟ ꓚ ꓟꓲꓽ ꓕꓱ ꓟ ꓟꓲ ꓥ ꓡꓳ꓿ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬ ꓚꓲꓸ ꓢꓴ ꓪꓴ-ꓢ ꓐꓹ ꓐ ꓪꓴ-ꓢ ꓔꓯ ꓦ ꓡꓱ ꓢꓴ ꓐꓴ ꓥ ꓟꓲ ꓙꓵꓻ ꓠꓲꓹ ꓚꓱꓹ ꓑꓶꓸ ꓓꓴ ꓢꓲ ꓡꓲ ꓧꓳꓹ ꓓꓴ ꓓꓶ ꓡꓲ ꓧꓳꓹ ꓓꓴ ꓙꓳ ꓗꓷ ꓟ ꓥ ꓡꓳ꓿ ꓖꓳ ꓡꓱ ꓥ ꓟ ꓪꓴꓸ ꓠꓬꓲ ꓐꓹ ꓐ ꓪꓴ-ꓢ ꓠꓬ ꓟꓴ-ꓢꓲ-ꓡꓲ ꓐꓴ ꓕꓲ ꓛꓱꓽ ꓗꓪ ꓔ ꓥ ꓢꓶꓽ ꓝꓮꓲ ꓦ ꓡꓱ ꓢꓴ ꓙꓲ-ꓢꓴ ꓢꓲ ꓤ ꓐꓴ ꓕꓲ ꓒꓳꓹ ꓗꓪ ꓪꓴ-ꓢ ꓔ ꓥ ꓢꓶꓽ ꓐꓰ ꓓꓴꓽ ꓙꓽ ꓚꓱꓹ ꓢꓪꓸ ꓠꓬꓲ ꓚꓱꓹ ꓮꓽ ꓟꓬꓹ ꓫꓵꓽ ꓙꓳˍ ꓟ ꓔꓯ ꓡꓳꓸ ꓟꓳꓻ ꓪ ꓓꓻˍ ꓟ ꓥ ꓡꓳ꓿ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓔꓬ ꓗꓷˍ ꓟ ꓙꓰ ꓗꓷˍ ꓟ ꓦꓳ-ꓡꓲ ꓡꓯꓸ ꓢꓲꓽ ꓫꓬ ꓟ ꓟꓴꓽ ꓠꓬ ꓙꓲ-ꓢꓴ ꓢꓲ ꓤ ꓐꓴ ꓟꓴꓽ ꓥ ꓠꓬ ꓪ ꓙꓲ ꓙꓲˍ ꓡꓳ ꓐꓰ ꓓꓴꓽ ꓙꓽˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓶ ꓦ ꓡꓱ ꓢꓴ ꓔꓬ ꓟ ꓟꓴꓽ ꓮꓽ ꓟꓬꓹ ꓔꓯ ꓬꓲ ꓪꓽ ꓠꓬ ꓢꓲ ꓡꓲ ꓧꓳꓹ ꓓꓶ ꓡꓲ ꓧꓳꓹ ꓟ ꓑꓶꓸ ꓓꓴ ꓬꓲ ꓪꓽ ꓠꓬ ꓦ ꓡꓱ ꓢꓴ ꓟꓴꓽ ꓮꓽ ꓟꓬꓹ ꓔꓯ ꓣꓴ ꓔꓯꓹ ꓙꓰˍ ꓟ ꓟꓲ ꓥ ꓡꓳ꓿ ꓖꓳ ꓡꓱ ꓥ ꓟ ꓑꓶꓸ ꓓꓴ ꓟꓴ-ꓢꓲ-ꓡꓲ ꓦ ꓡꓱ ꓢꓴ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓓꓶ ꓡꓲ ꓧꓳꓹ ꓓꓴ ꓢꓲ ꓡꓲ ꓧꓳꓹ ꓓꓴ ꓙꓳ ꓡꓰˍ ꓟ ꓥ ꓡꓳ꓿ ꓬꓲ ꓪꓴꓸ ꓕꓲ ꓧꓪꓹ ꓟ ꓘꓴ-ꓢꓲ ꓟꓶ ꓙꓽ ꓚꓱꓹ ꓔꓯ ꓡꓳꓸ ꓠꓬꓲ ꓓꓴ ꓬꓰ ꓡꓯ꓿ ꓬꓲ ꓪꓴꓸ ꓕꓲ ꓧꓪꓹ ꓟ ꓘꓴ-ꓢꓲ ꓟꓶ ꓙꓽ ꓠꓬ 1095 ꓘꓳꓼˍ ꓐꓰ 1099 ꓘꓳꓼ ꓗꓪ ꓛꓲ ꓒꓬꓱꓼ ꓬꓰˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓔꓯ ꓪꓴꓽ ꓟꓴ ꓡ ꓠꓹ ꓟ ꓐꓱ ꓶ ꓦ ꓡꓱ ꓢꓴ ꓙꓲ-ꓢꓴ ꓢꓲ ꓤ ꓐꓴ ꓔꓬ ꓟ ꓟꓴꓽ ꓮꓽ ꓟꓬꓹ ꓔꓯ ꓟꓯꓼ ꓢꓲ ꓟꓯꓼ ꓓꓶꓽ ꓡ ꓟ ꓑꓶꓸ ꓓꓴ ꓦ ꓡꓱ ꓢꓴ ꓔꓬ ꓟ ꓟꓴꓽ ꓥ ꓟ ꓐ-ꓢ-ꓓꓯ ꓟꓯꓼ ꓜꓴ ꓠꓬ ꓟꓴ-ꓢꓲ-ꓡꓲ ꓐꓴ ꓔꓯ ꓢꓲ ꓡꓲ ꓧꓳꓹ ꓓꓶꓽ ꓡꓲ ꓧꓳꓹ ꓟ ꓥ ꓡꓳ꓿ 1095 ꓘꓳꓼ ꓕꓯ ꓦ ꓡꓱ ꓢꓴ ꓗꓴꓷꓼ ꓗꓪ ꓪꓴꓸ ꓟꓴ ꓢꓴ ꓪꓸ ꓓꓲ ꓕꓲ ꓣꓳ ꓥ ꓟ ꓮ-ꓡꓯ-ꓢꓲ ꓢꓯꓸ ꓔ ꓕꓲˍ ꓐꓰ ꓢꓲ ꓒꓽ ꓬꓰ-ꓢꓴ ꓗꓸ ꓠꓯꓸ ꓢꓴ ꓛꓳ ꓢꓴ ꓙꓲ-ꓢꓴ ꓢꓲ ꓤ ꓐꓴ ꓔꓯ ꓧꓳꓹ ꓪꓴꓸ ꓟꓴ ꓢꓴ ꓔꓲ ꓒ ꓪꓸ ꓔꓲ ꓮ-ꓐꓯ ꓠꓬꓲꓽ ꓠꓬ ꓟꓴ-ꓢꓲ-ꓡꓲ ꓐꓴ ꓡꓰ ꓓꓶꓽ ꓡ ꓟ ꓢꓰꓼ ꓡ ꓟ ꓔꓯ ꓗꓽ ꓕ ꓠꓹ ꓟ ꓐꓱ ꓐ-ꓜ-ꓔꓯ ꓟꓯꓼ ꓣꓴ ꓔꓯ ꓬꓲꓻ ꓙ ꓔꓳꓹ ꓙ ꓠꓹ ꓟ ꓐꓱ ꓓꓰꓽˍ ꓟ ꓟꓲ ꓥ ꓡꓳ꓿ ꓕꓱ ꓡꓱ ꓐꓰ ꓢꓲ ꓒꓽ ꓬꓰ-ꓢꓴ ꓗꓸ ꓠꓯꓸ ꓢꓴ ꓛꓳ ꓢꓴ ꓙꓲ-ꓢꓴ ꓢꓲ ꓤ ꓐꓴ ꓔꓯ ꓧꓳꓹ ꓪꓴꓸ ꓟꓴ ꓢꓴ ꓔꓲ ꓒ ꓪꓸ ꓔꓲ ꓠꓬ ꓦꓳ ꓡꓲ ꓡꓯꓹ ꓐꓯˍ ꓟ ꓢꓲꓽ ꓫꓬ ꓟ ꓟꓴꓽ ꓔꓯ ꓟꓴ-ꓢꓲ-ꓡꓲ ꓐꓴ ꓡꓰ ꓟꓯꓼ ꓢꓰꓼ ꓟꓯꓼ ꓓꓶꓽ ꓢꓲ ꓠꓬꓲ ꓦꓴ ꓔꓯꓹ ꓙꓰˍ ꓟ ꓣꓴ ꓔꓯꓹ ꓙꓰˍ ꓟ ꓔꓯ ꓝꓮꓲ ꓕꓲ ꓧꓪꓹ ꓣꓴ ꓠꓹ ꓟ ꓐꓱ ꓶ ꓓꓴꓽ ꓙꓽˍ ꓟ ꓥ ꓡꓳ꓿ ꓬꓲ ꓪꓴꓸ ꓕꓲ ꓧꓪꓹ ꓟ ꓘꓴ-ꓢꓲ ꓢꓰꓼ ꓡꓰ ꓧꓪꓹ ꓟ ꓓꓶꓽ ꓡꓰ ꓧꓪꓹ ꓟ ꓟꓴꓽ ꓙꓽ ꓠꓬ ꓢ ꓘꓳꓼ ꓟꓴꓽ ꓫꓵꓽ ꓗꓷˍ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓬ ꓟ ꓗꓴꓷꓼ ꓗꓪ ꓔꓬ ꓟ ꓪꓸ ꓔꓲ ꓐꓴ ꓡꓰ ꓧꓳꓹ ꓪꓴꓸ ꓟꓴˍ ꓟ ꓟꓯꓼ ꓜꓴ ꓠꓬ ꓠꓯꓼ ꓟꓬ ꓟ ꓟꓯꓼ ꓜꓴ ꓥ ꓡꓳ꓿ ꓠꓯꓼ ꓟꓯꓼ ꓜꓴ ꓐꓴ ꓠꓬ ꓳ-ꓣꓳ-ꓑ ꓟꓴꓽ ꓗꓪ ꓔꓬ ꓟ ꓙꓲ-ꓢꓴ ꓢꓲ ꓤ ꓐꓴ ꓟꓯꓼ ꓜꓴ ꓐꓰ ꓔ ꓡꓰ ꓧꓳꓽ ꓢꓲ ꓠꓬꓲ ꓗꓳ-ꓢꓲ-ꓔꓯ-ꓔꓲ-ꓠꓳ-ꓐꓯ ꓡꓳ ꓒꓱ ꓗꓪ ꓛꓲ ꓟꓴ-ꓢꓲ-ꓡꓲ ꓐꓴ ꓔꓯ ꓢꓰꓼ ꓡꓰ ꓧꓳꓽ ꓓꓴ ꓓꓶꓽ ꓡꓰ ꓧꓳꓽˍ ꓟ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓗꓪ ꓐꓰ ꓙꓱ-ꓣꓴ-ꓢ-ꓡꓱ ꓗꓪ ꓛꓲ ꓟꓯꓼ ꓢꓰꓼ ꓡꓰ ꓧꓳꓽ ꓟꓯꓼ ꓓꓶꓽ ꓡꓰ ꓧꓳꓽ ꓗꓷˍ ꓟ ꓥ ꓡꓳ꓿ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬ ꓟꓯꓼ ꓢꓰꓼ ꓡꓰ ꓧꓳꓽ ꓓꓶꓽ ꓡꓰ ꓧꓳꓽˍ ꓕꓯ ꓙꓲ-ꓢꓴ ꓢꓲ ꓤ ꓐꓴ ꓟꓯꓼ ꓜꓴ ꓗꓪ ꓠꓬ ꓟꓲꓽ ꓬꓲꓻ ꓤ ꓢꓴ ꓮꓽ ꓟꓬꓹ ꓐꓹ ꓟ ꓪꓴꓸ ꓠꓬꓲ ꓕꓯ ꓐꓱ ꓠꓬ ꓟꓯꓼ ꓢꓰꓼ ꓟꓯꓼ ꓓꓶꓽ ꓓꓴ ꓢꓷꓸ ꓠꓲꓹ ꓟꓽ ꓢꓷꓸ ꓟ ꓑꓶꓸ ꓓꓴ ꓝꓮꓲ ꓟꓯꓼ ꓢꓰꓼ ꓟꓯꓼ ꓓꓶꓽ ꓓꓴ ꓢꓷꓸ ꓠꓲꓹ ꓢꓳ ꓠꓹ ꓟ ꓐꓱ ꓕꓯ ꓐꓱ ꓔꓯ ꓠꓬ ꓟꓯꓼ ꓢꓷꓸ ꓠꓲꓹ ꓟꓸ ꓖꓶˍ ꓟ ꓥ ꓡꓳ꓿ ꓕꓱ ꓡꓱ ꓐꓰ ꓕꓯ ꓐꓱ ꓟꓯꓼ ꓒ ꓠꓬ ꓙꓱ-ꓣꓴ-ꓢ-ꓡꓱ ꓗꓪ ꓟꓯꓼ ꓢꓰꓼ ꓟꓯꓼ ꓓꓶꓽ ꓬꓰˍ ꓕꓯ ꓟꓽ ꓐ ꓗꓷˍ ꓟ ꓟꓲ ꓥ ꓡꓳ꓿ ꓙꓲ-ꓢꓴ ꓢꓲ ꓤ ꓟꓯꓼ ꓜꓴ ꓥ ꓟ ꓠꓯꓼ ꓟꓯꓼ ꓜꓴ ꓐꓴ ꓠꓬ 1909 ꓘꓳꓼ ꓕꓯ ꓟꓴ-ꓢꓲ-ꓡꓲ ꓟꓯꓼ ꓜꓴ ꓡꓯꓼ ꓒꓯꓹ ꓗꓪ ꓐꓰ ꓙꓱ-ꓣꓴ-ꓢ-ꓡꓱ ꓡꓳ ꓒꓱ ꓔꓯ ꓧꓪꓸ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓡꓳ ꓒꓱ ꓔꓯ ꓘꓴ-ꓢꓲ ꓟꓴꓽ ꓐꓰ ꓟꓲ ꓗꓹ ꓟ ꓟꓲ ꓥ ꓡꓳ꓿ ꓙꓱ-ꓣꓴ-ꓢ-ꓡꓱ ꓡꓳ ꓒꓱ ꓠꓬ AD 461 ꓘꓳꓼ ꓕꓯ ꓟꓴ-ꓢꓲ-ꓡꓲ ꓐꓴ ꓡꓰ ꓟꓯꓼ ꓢꓰꓼ ꓟꓯꓼ ꓓꓶꓽ ꓡ ꓟ ꓑꓶꓸ ꓓꓴ ꓦꓴ ꓔꓯꓹ ꓙꓰˍ ꓣꓴ ꓔꓯꓹ ꓙꓰˍ ꓟ ꓟꓴꓽˍ ꓟꓲ ꓥ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓠꓬ ꓦꓳ ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓰ ꓕꓯ ꓐꓱ ꓟꓯꓼ ꓜꓲ ꓒ ꓧꓳꓽ ꓪꓴꓸ ꓟꓴ ꓢꓴ ꓠꓬ ꓗꓷ ꓠꓲꓹ ꓟꓽ ꓫꓸ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓬ ꓗꓷ ꓟ ꓟꓴꓽ ꓙꓲ ꓗꓷ ꓟ ꓟꓴꓽ ꓥ ꓟ ꓑꓶꓸ ꓓꓴ ꓦꓳ ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓰ ꓘꓴ ꓗꓷ ꓟ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ ꓟꓴ-ꓢꓲ-ꓡꓲ ꓦ ꓡꓱ ꓢꓴ ꓐꓴˍ ꓐꓰ ꓙꓲ-ꓢꓴ ꓢꓲ ꓤ ꓐꓴ ꓢꓰꓼ ꓡꓰ ꓧꓳꓽ ꓓꓶꓽ ꓡꓰ ꓧꓳꓽˍ ꓟ ꓘꓴ-ꓢꓲ ꓟꓶꓽ ꓙꓽ ꓬꓲ ꓪꓴꓸ ꓕꓲ ꓧꓪꓹ ꓟ ꓚ ꓟꓲꓽ ꓥ ꓡꓳ꓿ ꓡ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿